ᱡᱚᱦᱟᱨ ᱜᱮ ᱥᱟᱱᱟᱢ ᱦᱟᱜᱟ ᱢᱤᱥᱤ ᱠᱚ, ᱟᱹᱞᱤᱧ ᱵᱤᱱᱚᱭ ᱟᱞᱰᱟ, ᱠᱮᱣᱚᱱᱡᱷᱚᱨ ᱡᱤᱞᱟ ᱛᱮᱞᱠᱩᱭ ᱵᱞᱚᱠ ᱠᱟᱲᱤᱦᱟᱛᱟ ᱯᱚᱧᱪᱟᱭᱮᱛ ᱯᱟᱦᱟᱛᱮ᱾ ᱛᱤᱥᱤᱧ ᱤᱱᱠᱟᱱ ᱢᱤᱫ ᱡᱟᱭᱜᱟ ᱞᱤᱧ ᱦᱤᱡᱩᱜ ᱟᱠᱟᱱᱟ᱾ ᱟᱫᱚ ᱮᱱ ᱡᱟᱭᱜᱟ ᱨᱮᱭᱟᱜ ᱧᱩᱛᱩᱢ ᱦᱚᱵᱟᱜ ᱛᱟᱱᱟ, ᱪᱮ ᱮᱱ ᱦᱟᱛᱩ ᱨᱮᱭᱟᱜ ᱧᱩᱛᱩᱢ ᱫᱚ ᱦᱚᱵᱟᱜ ᱛᱟᱱᱟ ᱠᱷᱚᱸᱰᱚᱵᱚᱸᱫᱚ᱾ ᱮᱱ ᱦᱟᱛᱩ ᱨᱮᱱ ᱦᱚᱲ ᱠᱚ ᱠᱟᱡᱤᱭᱮ ᱡᱮ, "ᱵᱟᱹᱵᱩ, ᱟᱞᱮ ᱦᱟᱛᱩ ᱨᱮᱫᱚ ᱱᱤᱢᱤᱱ ᱱᱤᱠᱟ ᱫᱩᱠᱩ ᱛᱟᱠᱞᱤᱯ ᱨᱮ ᱢᱮᱱᱟᱜ ᱞᱮᱭᱟ, ᱡᱟᱦᱟᱸ ᱠᱤ ᱦᱤᱡᱩᱜ ᱥᱮᱱᱚᱜ ᱞᱟᱹᱜᱤᱫ ᱚᱣᱟᱜ ᱛᱮ, ᱦᱟᱛᱩᱭ ᱛᱮ ᱮᱴᱟᱜ ᱦᱟᱛᱩ ᱥᱮᱱᱚᱜ ᱞᱟᱹᱜᱤᱫ ᱦᱚᱨᱟ ᱵᱟᱨᱟ ᱨᱮᱭᱟᱜ ᱥᱩᱵᱤᱫᱷᱟ ᱵᱟᱹᱱᱩᱜᱼᱟ᱾" ᱟᱫᱚ ᱱᱟ ᱡᱮᱴᱮ ᱫᱤᱱ ᱞᱟᱹᱜᱤᱫ, ᱡᱮᱴᱮ ᱫᱤᱱ ᱨᱮ ᱡᱚᱢᱟᱜ ᱱᱩᱭᱮ ᱵᱟᱭ ᱞᱟᱹᱜᱤᱫ ᱫᱟᱜ ᱵᱟᱹᱱᱩᱜᱼᱟ, ᱚᱲᱟᱱ ᱞᱟᱹᱜᱤᱫ ᱫᱟᱜ ᱵᱟᱹᱱᱩᱜᱼᱟ ᱢᱮᱱᱛᱮ ᱠᱚ ᱠᱟᱡᱤᱭᱮ᱾ ᱛᱚ ᱤᱢᱤᱱ ᱫᱤᱱ ᱟᱞᱮ ᱥᱚᱨᱠᱟᱨ ᱛᱟᱨ ᱞᱮ ᱠᱟᱡᱤ ᱠᱮᱫᱟ, ᱪᱮ ᱥᱚᱨᱠᱟᱨ ᱛᱟᱨ ᱨᱮᱞᱮ ᱪᱤᱴᱷᱤ ᱠᱮᱫᱟ, ᱠᱷᱚᱵᱚᱨ ᱠᱮᱫᱟ ᱞᱮ, ᱮᱱ ᱨᱮᱦᱚᱸ ᱱᱟ ᱛᱚᱠ ᱟᱞᱮ ᱦᱟᱛᱩ ᱨᱮ ᱡᱟᱦᱟᱱᱟᱜ ᱯᱚᱨᱤᱵᱚᱨᱛᱚᱱ ᱵᱟᱹᱱᱩᱜᱼᱟ᱾ ᱫᱚᱞᱟᱵᱩ ᱪᱤᱱᱟᱜ ᱠᱚ ᱠᱟᱡᱤ ᱛᱮᱱᱟ ᱟᱠᱚ ᱦᱟᱛᱩ ᱨᱮᱱ ᱠᱚ, ᱪᱮ ᱮᱱ ᱦᱟᱛᱩ ᱨᱮᱱ ᱠᱚ, ᱮᱱ ᱦᱟᱛᱩ ᱨᱮᱱ ᱦᱟᱜᱟ ᱢᱤᱥᱤ ᱠᱚ ᱪᱤᱱᱟᱜ ᱠᱚ ᱡᱟᱜᱟᱨᱮ ᱛᱟᱱᱟ, ᱟᱠᱚᱣᱟᱜ ᱢᱚᱪᱟ ᱛᱮ ᱦᱩᱰᱤᱧ ᱵᱚ ᱟᱭᱩᱢᱮᱭᱟ᱾ ᱟᱵᱤᱱᱟᱜ ᱧᱩᱛᱩᱢ ᱪᱮᱫ? ᱟᱹᱞᱤᱧ ᱫᱚ ᱥᱤᱛᱟᱹ ᱢᱩᱱᱰᱟ᱾ ᱥᱤᱛᱟᱹ ᱢᱩᱱᱰᱟ᱾ ᱟᱫᱚ ᱱᱟ ᱠᱟᱡᱤ ᱞᱮᱠᱟ ᱛᱟᱛᱟᱧ ᱵᱩᱲᱟᱹ ᱞᱮᱠᱟᱱᱤᱡ ᱫᱚ? ᱛᱟᱛᱟᱧ ᱵᱩᱲᱟᱹ ᱞᱮᱠᱟᱱᱤᱡ ᱵᱤᱥᱚᱭ ᱢᱩᱱᱰᱟ᱾ ᱵᱤᱥᱚᱭ ᱢᱩᱱᱰᱟ᱾ ᱵᱤᱥᱚᱭ ᱢᱩᱱᱰᱟ᱾ ᱛᱚ ᱟᱯᱮ ᱦᱟᱛᱩ ᱨᱮ ᱱᱤᱠᱟ ᱦᱚᱨᱟ ᱨᱮᱭᱟᱜ ᱚᱥᱩᱵᱤᱫᱷᱟ, ᱫᱟᱜ ᱨᱮᱭᱟᱜ ᱚᱥᱩᱵᱤᱫᱷᱟ ᱢᱮᱱᱛᱮ ᱞᱤᱧ ᱟᱸᱡᱚᱢ ᱮᱫᱟ᱾ ᱛᱚ ᱮᱱ ᱵᱤᱥᱚᱭ ᱨᱮ ᱟᱵᱮᱱ ᱪᱮᱫ ᱵᱮᱱ ᱠᱟᱡᱤ? ᱪᱮᱫ ᱟᱹᱞᱤᱧ ᱠᱟᱡᱤ, ᱱᱮ ᱵᱮᱱ ᱧᱮᱞᱮ ᱛᱟᱱᱟ ᱫᱟᱜ ᱵᱟᱹᱱᱩᱜᱼᱟ, ᱥᱩᱰᱩ ᱟᱸᱡᱮᱫᱮᱭᱟᱱᱟ᱾ ᱢᱟᱱᱮ ᱵᱟᱸᱫᱟ ᱯᱩᱠᱷᱨᱤ ᱦᱚᱸ ᱵᱟᱹᱱᱩᱜᱼᱟ᱾ ᱮᱱ ᱫᱚ ᱪᱮᱫ ᱟᱞᱮ ᱪᱤᱠᱟᱹ ᱵᱟᱝ ᱟᱞᱮ ᱫᱚ? ᱱᱟ ᱦᱚᱱ ᱠᱚ ᱚᱯᱟᱞᱮ ᱚᱲᱟᱜ ᱠᱚᱣᱟ, ᱚᱯᱟᱞᱮ ᱰᱟᱵᱨᱟᱹᱭᱟ ᱪᱮᱞᱮ ᱚᱲᱟᱜ ᱠᱚᱣᱟᱞᱮ᱾ ᱚ ᱦᱚᱸ᱾ ᱮᱱ ᱫᱚ ᱫᱟᱜ ᱫᱚ ᱱᱩᱭ ᱛᱮ ᱡᱚᱢ ᱛᱮ ᱫᱟᱜ ᱫᱚ ᱚᱠᱚᱱ ᱡᱚᱢᱮ ᱛᱮ ᱟᱱ ᱥᱚᱭᱟ ᱫᱟᱜ ᱜᱮᱞᱮ ᱱᱩᱭ, ᱱᱤᱱᱟ ᱢᱟ ᱟᱸᱡᱮᱫᱮᱭᱟᱱᱟ᱾ ᱟᱸᱡᱮᱫᱮᱭᱟᱱᱟ᱾ ᱧᱮᱞᱮ ᱛᱟᱱᱟ ᱯᱮ ᱥᱟᱢᱟᱱᱟᱝ ᱪᱟ᱾ ᱤᱭᱟᱹ᱾ ᱮᱱ ᱫᱚ᱾ ᱟᱪᱪᱷᱟ, ᱱᱮᱱ ᱵᱤᱥᱚᱭ ᱨᱮ ᱥᱚᱨᱯᱚᱧᱪᱚ ᱪᱤ ᱚᱠᱚᱭ ᱠᱚᱯᱮ ᱡᱟᱜᱟᱨᱱᱚ ᱟᱠᱟᱫ ᱠᱚᱣᱟ, ᱠᱟᱞᱮ ᱱᱟᱢᱮ ᱛᱟᱱᱟ ᱢᱮᱱᱛᱮ? ᱮ ᱫᱚ ᱦᱤᱡᱩᱜ ᱛᱮᱱᱮ ᱦᱤᱡᱩᱜ ᱫᱚ ᱠᱚᱲᱚᱵᱚᱱᱫᱚ ᱛᱮ ᱫᱤᱭᱚᱨ ᱥᱮ ᱛᱮᱜᱮ ᱥᱮᱱᱚᱜ ᱛᱟᱱᱟ ᱫᱚ᱾ ᱥᱮᱱᱚᱜ ᱨᱮ ᱛᱟᱱᱟ᱾ ᱥᱮᱱᱚᱜ᱾ ᱦᱤᱡᱩᱜ ᱮ ᱱᱮ ᱱᱟ ᱯᱮ ᱢᱮᱱᱮᱭᱟ ᱛᱟᱲᱠᱚ ᱢᱟᱱᱮ ᱛᱮ ᱟᱸᱫᱤ ᱠᱤᱱᱟ ᱜᱟᱸᱰᱮ ᱵᱩᱲᱟᱹ᱾ ᱤᱱᱟᱹ ᱤᱱᱴᱟ ᱛᱮᱜᱮ ᱨᱩᱣᱟᱹᱲ ᱛᱟᱱᱟ᱾ ᱦᱳᱭ ᱱᱟ? ᱟᱪᱪᱷᱟ, ᱟᱪᱪᱷᱟ, ᱵᱷᱳᱴ ᱮᱢ ᱛᱮᱫᱚ ᱠᱚ ᱦᱤᱡᱩᱜ ᱛᱟᱱᱟ ᱪᱤᱠᱟ? ᱦᱤᱡᱩᱜ ᱟᱠᱚ᱾ ᱮᱢ ᱛᱮᱫᱚ ᱠᱚ ᱦᱟᱹᱥᱩ ᱮ᱾ Hasuwe ko na do ko ape ape hasuwe ken geya. Ale vote le em ke do pe bugin okoya kape kuli leya. Kaji che bano. Endo. To ondo china ape hatu re ondo china osubidha ko mena? Subidha na banda bano. Na uri merom ko china cheko nui, china opa cheko nui. Ako ho ente gele te nui. Eka geto. China ling kaji, ne line ho banu'a, da'a ho banu'a, ne pata suya da'a le jome tana nui te ne chiken subidha ne sarpanch saman utume sarpanch na. Jan iye da'a subidha kae emale tana. Da'a jeke pata suya da'a le nui te ne jome tana. Chiken subidha ge sarpanch baena ne kore, jan subidha kae emale tana. Line ho banu'a, jan da'a ho banu'a, jan a banu'a. Ne derang ka ko alu saman utum vote le em tana, jan iye subidha ge banu'a, jitana ge subidha banu'a. Kue ho banu'a, banda ho banu'a, jan a banu'a, sama gada en lor reya da'a le nui ten jome tana. Ando jete din do na barsin do chika, chilka pe chalun tana? Anjed chaba kana, jukui jukui mimi bela le iye bure name tana ente le agui tene le, chani ke te le agui tene, chidu koda ke te le agui tene. Ando gada mayang te urke te le jome tana nui tene, koren sarpanch wa nutum na gondo bano. Acha. Ando hora bara re chilke? Hora bara re hora banu'a. Hora oka uju tene, jahana banu'a. Sama sen ke te le seno tana hora nimi lekan hora re. Ando gama din do chilke pe seno tana? Gama din ho se yen gele sene tana. Sen ke te ge. Jahana hon ko hasu ten duku ten re hora ge bano. Acha, pure ko hasu duku ten do chilke? Dupili di ko tana le. Acha, chauli ko do pe name tana? Ho, chauli le name tana, dupil ke te le agui tene. Min sani ete. କୂଅରେ ପାଣି ନାହିଁ କି କିଛି ନାହିଁ। ଯୋଉ ଦୁରିଆ ବାଟ ଯିବୁ ହେଲେ ଯାଇକିନି ଚୁଆ ଖୋଲିଲେ ପାଣି ଆଣୁଛୁ, ନହେଲେ ତ ନାହିଁ। ଆଉ ଚାଉଳ ପତ୍ର ତ କିଛି ନାହିଁ, ଲାଇନ୍ ଟିକେ ନାହିଁ କି କିଛି ନାହିଁ ଆମର। ରାସ୍ତା ନାହିଁ, ଚାଲି ଚାଲି ଯିବୁ ଖଣ୍ଡେ ବାଟ, ହିଆଡ଼ୁ ବୁହି ବୁହିକିନି ଆଣିବୁ ପୁଣି ଚାଉଳ। ଛା ମେଡିକାଲ ନେଲେ ବି ହେନ୍ତା କରିକି ଯିବୁ। Hatu do koro bondo, aling nutum Chamara Munda. Ando purti kili tena li ando ale hatu re osubidhe, pura osubidhe, da'a subidhe bano, sodok subidhe bano, line current re subidhe bano. Ena ani ko, chauli agu ten kore. Ena ani ko tele dipil agui tena ampa do. ᱥᱚᱲᱯᱚ ᱫᱚᱞᱮ ᱟᱹᱜᱩᱭ ᱛᱮ ᱥᱟᱭᱠᱮᱞ ᱠᱚᱛᱮ, ᱱᱮᱛᱟᱨ ᱫᱚᱞᱮ ᱫᱤᱯᱤᱞ ᱟᱹᱜᱩᱭ ᱛᱮ᱾ ᱟᱪᱪᱷᱟ, ᱫᱟᱜ ᱱᱩᱭ ᱛᱮ ᱚᱥᱩᱵᱤᱫᱷᱟ ᱫᱚ ᱪᱮᱫ ᱞᱮᱠᱟ ᱯᱮ ᱵᱟᱭ ᱛᱮᱱᱮ, ᱢᱟᱱᱮ? ᱱᱟ ᱫᱚ ᱜᱟᱰᱟ ᱫᱟᱜ ᱮᱱᱯᱟ ᱥᱩᱨ ᱠᱮᱛᱮᱞᱮ, ᱨᱩᱵᱮ ᱠᱮᱛᱮᱞᱮ ᱱᱟᱞᱮ ᱡᱚᱢ ᱛᱮᱱ᱾ ᱢᱮᱰᱤᱠᱟᱞ ᱥᱮᱱᱚᱜ ᱞᱟᱹᱜᱤᱫ ᱫᱚ ᱪᱮᱫ ᱞᱮᱠᱟ ᱵᱟᱜ ᱛᱟᱱᱟ ᱥᱮ ᱵᱟᱝ? ᱢᱮᱰᱤᱠᱟᱞ ᱥᱮᱱᱚᱜ ᱪᱮᱫᱟᱜ, ᱰᱮᱢ ᱫᱚ ᱯᱟᱨᱠᱚᱢ ᱠᱚᱛᱮ ᱞᱮ ᱛᱩᱞ ᱤᱫᱤ ᱠᱮᱫ ᱠᱚᱛᱮ ᱞᱮ ᱤᱫᱤ ᱠᱚᱛᱮ ᱱᱟ ᱫᱚ᱾ ᱠᱚᱲᱚ ᱵᱚᱱᱫ ᱡᱚᱠᱷᱚᱱ ᱵᱟᱝ ᱫᱚ ᱠᱟᱴᱤᱱᱤ ᱡᱚᱠᱷᱚᱱ ᱞᱮ ᱛᱩᱞ ᱠᱚᱛᱮ ᱱᱟ᱾ ᱦᱚᱸ᱾ ᱟᱪᱪᱷᱟ, ᱱᱮᱱ ᱵᱤᱥᱚᱭ ᱨᱮ ᱚᱸᱰᱚ ᱚᱠᱚᱭ ᱠᱚ ᱵᱚ ᱡᱟᱜᱟᱨ ᱟᱠᱟᱫ ᱠᱚᱣᱟ, ᱥᱚᱨᱯᱚᱧᱪ ᱪᱤ ᱚᱸᱰᱚ ᱚᱠᱚᱭ ᱠᱚ? ᱡᱟᱜᱟᱨ ᱟᱠᱟᱫ ᱯᱩᱨᱟᱹ ᱤᱱᱠᱩ ᱚᱠᱚᱭ ᱠᱚ ᱢᱮᱛᱟᱱᱟ ᱮᱱᱛᱮ᱾ ᱠᱚ ᱢᱮᱛᱟᱱ᱾ ᱟᱪᱪᱷᱟ᱾ ᱵᱟᱵᱟ ᱫᱚ ᱱᱟᱠᱤ ᱥᱚᱨᱯᱚᱧᱪ ᱫᱚ ᱱᱟ ᱚᱠᱚᱭ ᱠᱚ ᱦᱚᱸ ᱵᱟᱭ ᱠᱚ ᱢᱮᱱᱛᱮ ᱫᱚ ᱚᱠᱚᱭ ᱵᱟᱭ ᱛᱮᱱ᱾ ᱫᱟᱜ ᱥᱩᱵᱤᱫᱷᱟ ᱵᱟᱹᱱᱩᱜᱼᱟ ᱪᱤ ᱦᱚᱨᱟ ᱥᱩᱵᱤᱫᱷᱟ ᱵᱟᱹᱱᱩᱜᱼᱟ, ᱠᱚᱨᱮᱱᱴ ᱨᱮᱭᱟᱜ ᱥᱩᱵᱤᱫᱷᱟ ᱵᱟᱹᱱᱩᱜ᱾ ᱛᱤᱱᱟᱹᱜ ᱵᱟᱹᱱᱩᱜ᱾ ᱟᱪᱪᱷᱟ᱾